ꓮꓽ ꓙꓵ ꓢꓴ ꓔꓯ ꓧꓪꓸ ꓧꓪ ꓐꓯ ꓥꓳ꓿ ꓮ ꓟꓶ ꓣꓳ ꓢꓳ ꓚꓰ ꓠꓹ ꓟ ꓠꓬ ꓢꓳ ꓚꓱꓹ ꓥꓪꓽ ꓜꓶ 51 ꓕꓳ BC 1000 ꓗꓪ ꓐꓰ 496 ꓘꓳꓼ ꓠꓬꓲ ꓗꓴꓸ ꓚ ꓗꓪ ꓟ ꓪ ꓔꓲ ꓐꓴ ꓚ ꓟꓲꓽ ꓥ ꓡꓳ꓿ ꓬꓴ-ꓔ ꓡ ꓞꓳ ꓐꓴ ꓔꓯ ꓐꓯ ꓟꓴ ꓫꓬꓹ ꓒ ꓐꓴ ꓡꓰ ꓙꓵꓽˍ ꓟ ꓦꓬꓼ ꓠꓬꓲ ꓗꓪ ꓬꓲ ꓟꓶꓽ ꓕꓲ ꓣꓳ ꓠꓬ ꓢ-ꓟꓴ-ꓬꓲ ꓥ ꓡꓳ꓿ ꓦꓬꓼ ꓠꓬꓲ ꓖꓳ ꓟ ꓗꓪ ꓬꓴ-ꓔ ꓡ ꓞꓳ ꓐꓴ ꓬꓲ ꓪꓽ ꓪ ꓔꓲ ꓓꓰꓽ ꓡ ꓠꓬꓲ ꓪꓴ-ꓢ ꓥ ꓟꓲ ꓓꓽ ꓔꓳꓹ ꓗꓷ ꓢꓲ ꓙꓲ-ꓢꓷ ꓬꓲ ꓤ ꓢꓳ-ꓡꓳ ꓔꓯ ꓪꓴ-ꓢ ꓡꓰ ꓢꓲ ꓚꓰ ꓗꓷꓳ꓿ ꓖꓳ ꓡꓱ ꓠꓬꓲ ꓬꓴ-ꓔ ꓡ ꓞꓳ ꓪ ꓔꓲ ꓬꓰ ꓠꓹ ꓟ ꓢ-ꓟꓴ-ꓬꓲ ꓡꓰ ꓢꓳ-ꓡꓳ ꓔꓯ ꓟꓲ ꓞꓶ ꓟꓲ ꓖꓶ ꓗꓷꓳ꓿ ꓖꓳ ꓡꓱ ꓠꓬꓲ ꓢꓳ-ꓡꓳ ꓠꓬ ꓬꓲ-ꓢꓷ-ꓡꓰ ꓪ ꓔꓲ ꓓ-ꓪꓴ ꓕꓲ ꓣꓳ ꓟ ꓥ ꓢꓲ ꓗꓸ ꓠꓯꓸ ꓢꓳ-ꓡꓳ ꓬꓲ ꓤ ꓓ-ꓪꓵ ꓪ ꓔꓲ ꓬꓰ ꓢꓲ ꓓ-ꓪꓵ ꓬꓲ ꓤ ꓢꓳ-ꓡꓳ-ꓟꓳ ꓪ ꓔꓲ ꓬꓰˍ ꓡꓳ꓿ ꓪ ꓔꓲ ꓢꓳ-ꓡꓳ-ꓟꓳ ꓦꓬꓼ ꓠꓬꓲ ꓗꓪ ꓠꓬ ꓒꓵꓽ ꓶ ꓥ ꓟꓲ ꓮꓽ ꓘꓶꓸ ꓙꓳ꓾ ꓟꓲ ꓓꓳꓽ ꓥ ꓟꓲ ꓮꓽ ꓘꓶꓸ ꓙꓳˍ ꓟ ꓦꓬꓼ ꓠꓬꓲ ꓥꓳ꓿ ꓖꓳ ꓟ ꓠꓬ BC 970 ꓘꓳꓼ ꓐꓰ 930 ꓘꓳꓼ ꓠꓬꓲ ꓗꓴꓸ ꓚ ꓗꓪ ꓥ ꓡꓳ꓿ ꓗꓸ ꓠꓯꓸ BC 930 ꓘꓳꓼ ꓗꓪ ꓠꓬ ꓬꓴ-ꓓ ꓗꓴꓷꓼ ꓬꓲ-ꓢꓷ-ꓡꓰ ꓗꓴꓷꓼ ꓐꓰ ꓐꓱ ꓒꓯꓽ ꓗꓪ ꓡꓯꓽ ꓘꓳˍ ꓟ ꓗꓷ ꓡꓰꓳ꓿ ꓗꓸ ꓠꓯꓸ BC 590 ꓘꓳꓼ ꓕꓯ ꓗꓴꓷꓼ ꓐꓬ ꓧꓶꓽ ꓡꓰ ꓢꓲ ꓬꓲ-ꓢꓷ-ꓡꓰ ꓔꓯ ꓐ-ꓐꓲ-ꓡꓲ ꓗꓪ BC 587 ꓘꓳꓼ ꓕꓯ ꓡꓴꓽ ꓔꓯꓹ ꓙꓰˍ ꓟ ꓥꓳ꓿ ꓦꓬꓼ ꓠꓬꓲ ꓖꓳ ꓟ ꓗꓪ ꓬꓴ-ꓓ ꓗꓴꓷꓼ ꓪ ꓔꓲ 20 ꓣꓳ ꓬꓲ-ꓢꓷ-ꓡꓰ ꓪ ꓔꓲ 18 ꓣꓳ ꓡꓰ ꓙꓵꓽ ꓡꓳꓹ ꓬꓰˍ ꓟ ꓥ ꓡꓳ꓿ ꓦꓬꓼ ꓠꓬꓲ ꓕꓱ ꓟ ꓗꓪ ꓛꓲ ꓕꓯ ꓪ ꓔꓲ ꓥ ꓟꓲ ꓟꓽ ꓙꓳ꓾ ꓗꓴꓷꓼ ꓥ ꓟꓲ ꓟꓽ ꓙꓳ ꓗꓷ ꓡꓰˍ ꓡꓳ꓿ ꓪ ꓔꓲ ꓐꓴ ꓡꓰ ꓬꓴ-ꓓ ꓡ ꓞꓳˍ ꓐꓰ ꓬꓲ-ꓢꓷ-ꓡꓰ ꓡ ꓞꓳ ꓔꓯ ꓙꓵꓽˍ ꓟ BC 496 ꓘꓳꓼ ꓕꓯ ꓬꓲ ꓪꓽ ꓦꓬꓼ ꓠꓬꓲ ꓖꓳ ꓡꓰˍ ꓟ ꓥ ꓪ꓿